ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓮꓽ ꓐꓽ ꓟ ꓬꓲꓼ ꓤ ꓠꓬꓲ ꓤ ꓮꓸ ꓝꓲ ꓠꓬꓲ ꓟ ꓐꓴ ꓮꓽ ꓙꓵ ꓢꓲ ꓧꓪ ꓧꓪ ꓥ ꓡ꓿ ꓮꓽ ꓐꓽ ꓠꓴ ꓠꓲꓹ ꓐꓯˍ ꓟ ꓕꓲ ꓕꓲ ꓒꓳꓹ ꓗꓪ ꓐꓰ ꓠꓲꓹ ꓠꓹ ꓟ ꓬꓲꓼ ꓤ ꓠꓬꓲ ꓤ ꓐꓴ ꓞꓳ ꓡꓱ ꓪꓽ ꓡꓱ ꓐꓴ ꓔꓯ ꓢꓷꓸ ꓙ ꓟꓳ ꓙ ꓩꓴ ꓡ ꓥꓳ꓿ ꓮꓽ ꓐꓽ ꓠꓬ ꓟꓶꓽ ꓠꓶꓸ ꓗꓪ ꓚꓳꓸ ꓠꓲ ꓮ ꓟꓬ ꓗꓪ ꓛꓲ ꓩꓴˍ ꓟ ꓫꓸ ꓪ ꓕꓱˍ ꓡ ꓐꓰ ꓡꓰ ꓣꓳ ꓤ ꓠꓱ ꓣꓳ ꓤ ꓕꓯꓽ ꓢꓲ ꓗꓪ ꓠꓽ ꓬꓲ ꓠꓲꓹ ꓠꓴˍ ꓟ ꓠꓴ ꓠꓲꓹ ꓠꓽ ꓐꓯ ꓖꓴ ꓟꓽ ꓓ ꓟ ꓥ ꓡꓳ꓿ ꓣꓳ ꓮꓽ ꓐꓽ ꓠꓬ ꓒꓴ ꓮꓽ ꓟꓬꓹ ꓧꓪ ꓘꓴ ꓟꓽ ꓧꓪ ꓘꓴ ꓡ ꓐꓰ ꓡꓰ ꓠꓲ ꓬꓲ ꓠꓲꓹ ꓧꓪ ꓟ ꓒꓴ ꓕꓱ ꓟ ꓗꓪ ꓐꓰ ꓕꓲ ꓦꓲ ꓢꓴ ꓤ ꓓꓴ ꓠꓬ ꓓꓳꓼˍ ꓟ ꓥ ꓡꓳ꓿ ꓣꓳ ꓮꓽ ꓐꓽ ꓠꓬ ꓢꓷꓸ ꓠꓲꓹ ꓢꓷꓸ ꓡ ꓐꓰ ꓡꓰ ꓟꓽ ꓢꓷꓸ ꓡ ꓐꓰ ꓡꓰ ꓠꓲ ꓫꓴꓸ ꓦ ꓟ ꓣꓳ ꓤ ꓠꓴ ꓔꓯ ꓠꓽ ꓢꓷꓸ ꓠꓲꓹ ꓓ ꓢꓴ ꓒꓬꓱꓼ ꓝꓲ ꓠꓲꓹ ꓫꓵˍ ꓟ ꓥ ꓡꓳ꓿ ꓕꓱ ꓟ ꓠꓬ ꓮꓽ ꓐꓽ ꓠꓴ ꓠꓲꓹ ꓔꓯ ꓐꓯˍ ꓟ ꓥ ꓡꓳ꓿ ꓮꓽ ꓐꓽ ꓠꓯꓸꓼ ꓗꓪ ꓠꓬ ꓤ ꓫꓵꓽ ꓤ ꓙꓵꓽ ꓙꓳˍ ꓡ ꓐꓰ ꓡꓰ ꓟꓽ ꓙꓳˍ ꓡ ꓐꓰ ꓡꓰ ꓠꓲ ꓣꓳ ꓤ ꓣꓳ ꓠꓱ ꓪꓴꓻ ꓕꓯꓽ ꓢꓲ ꓗꓪ ꓠꓽ ꓜꓽ ꓓꓴ ꓓꓳ ꓓꓴ ꓥ ꓟꓲ ꓒ ꓐꓴ ꓖꓶ ꓜꓽ ꓠꓲꓹ ꓫꓵˍ ꓟ ꓥ ꓡꓳ꓿ ꓣꓳ ꓤ ꓠꓴ ꓪꓴꓻ ꓔꓯ ꓥ ꓟꓲ ꓐꓯ ꓓꓻ ꓝꓲ ꓠꓲꓹ ꓫꓵˍ ꓟ ꓥ ꓡꓳ꓿ ꓣꓳ ꓮꓽ ꓐꓽ ꓠꓬ ꓕꓲ ꓖ ꓕꓲ ꓧꓪ ꓬꓲ ꓠꓲꓹ ꓟ ꓠꓯꓸꓼ ꓗꓪ ꓮ ꓟꓬ ꓗꓪ ꓛꓲ ꓓꓴꓽ ꓙꓽ ꓫꓸ ꓓꓳ ꓫꓵꓽ ꓠꓲꓹ ꓟ ꓫꓸ ꓓꓳ ꓫꓵꓽ ꓙꓳˍ ꓡ ꓐꓰ ꓡꓰ ꓠꓲ ꓬꓲ ꓠꓲꓹ ꓟ ꓠꓯꓸꓼ ꓗꓪ ꓮ ꓠꓬꓲ ꓫꓸ ꓔ ꓟ ꓙꓳˍ ꓡ ꓐꓰ ꓡꓰ ꓠꓲꓹ ꓟ ꓟꓽ ꓫꓸ ꓔ ꓪꓽ ꓡꓰ ꓣꓳ ꓔꓯ ꓫꓸ ꓪ ꓕꓱˍ ꓟ ꓠꓽ ꓮꓽ ꓐꓽ ꓠꓴ ꓠꓲꓹ ꓥ ꓡꓳ꓿ ꓬꓲ ꓔꓯ ꓢꓲ ꓠꓯꓸꓼ ꓗꓪ ꓠꓬ ꓐꓲ ꓓꓳ ꓓꓴ ꓙꓳˍ ꓡ ꓐꓰ ꓡꓰ ꓠꓲ ꓣꓳ ꓤ ꓣꓳ ꓠꓴ ꓔꓯ ꓠꓬ ꓠꓬ ꓐꓲ ꓓꓳ ꓝꓲ ꓠꓲꓹ ꓟꓽ ꓫꓸ ꓟꓽ ꓪꓴꓻ ꓠꓬꓲ ꓣꓳ ꓤ ꓣꓳ ꓠꓴ ꓔꓯ ꓠꓬ ꓟꓽ ꓐꓯ ꓟ ꓡ꓿ ꓣꓳ ꓮꓽ ꓐꓽ ꓮ ꓟꓬ ꓗꓪ ꓛꓲ ꓕꓱ ꓟꓵ ꓢꓷꓸˍ ꓡ ꓐꓰ ꓡꓰ ꓠꓲ ꓬꓲ ꓠꓲꓹ ꓟ ꓠꓯꓸꓼ ꓗꓪ ꓬꓲ ꓮꓽ ꓓꓲ ꓕꓱ ꓠꓬꓲ ꓔ ꓟ ꓥ ꓡꓳ꓿ ꓮ ꓡꓲ ꓔ ꓠꓲ ꓥ ꓐꓯ ꓠꓬ ꓣꓳ ꓤ ꓣꓳ ꓠꓴ ꓔꓯ ꓠꓲꓹ ꓟ ꓫꓸ ꓡꓰ ꓝꓲ ꓟꓽ ꓠꓲꓹ ꓫꓵˍ ꓟ ꓪꓴꓻ ꓠꓬꓲ ꓥ ꓡꓳ꓿ ꓣꓳ ꓟꓽ ꓢꓷꓸ ꓔ ꓟ ꓕꓲ ꓙꓵꓽ ꓗꓪ ꓠꓽ ꓣꓳ ꓮꓽ ꓐꓽ ꓐꓯˍ ꓟ ꓕꓱ ꓟ ꓠꓬ ꓣꓳ ꓔꓯ ꓦꓬꓼ ꓟ ꓗꓪ ꓚꓳꓸ ꓠꓲ ꓟꓽ ꓫꓳ ꓖꓶ ꓙ ꓦ ꓡ ꓐꓰ ꓡꓰ ꓠꓲ ꓤ ꓠꓴ ꓕꓲ ꓣꓳ ꓒꓬꓱꓼ ꓡ ꓠꓹ ꓟ ꓐꓱ ꓶ ꓠꓽ ꓣꓳ ꓮꓽ ꓐꓽ ꓠꓲ ꓬꓲꓻ ꓙ ꓦ ꓟ ꓥ ꓡꓳ꓿ ꓣꓳ ꓟꓲ ꓠꓯ ꓗꓪ ꓞꓳ ꓤ ꓕꓲ ꓣꓳ ꓒꓬꓱꓼ ꓡ ꓕꓯ ꓥ ꓟꓲ ꓤ ꓫꓵꓽ ꓓꓳ ꓫꓵꓽ ꓗꓪ ꓫꓵꓽ ꓗꓪ ꓙꓵ ꓮꓽ ꓙꓵ ꓠꓬ ꓣꓳ ꓮꓽ ꓐꓽ ꓡꓰ ꓧꓪꓹ ꓖꓶ ꓔ ꓟ ꓗꓪ ꓚꓳꓸ ꓠꓲ ꓣꓳ ꓖꓪ ꓪ ꓟ ꓥ ꓡꓳ꓿ ꓣꓳ ꓮꓽ ꓐꓽ ꓠꓬ ꓕꓲ ꓠꓬꓲ ꓡꓰ ꓕꓲ ꓠꓬꓲ ꓟꓲꓽ ꓬꓰ ꓔꓯ ꓥ ꓟꓲ ꓬꓲ ꓪꓽ ꓠꓯꓸꓼ ꓗꓪ ꓪꓴꓽ ꓧꓶˍ ꓟ ꓟꓽ ꓙꓳ꓿ ꓮ ꓡꓲ ꓔ ꓠꓲ ꓥ ꓐꓯ ꓠꓬ ꓥꓪ ꓤ ꓥꓪ ꓠꓴ ꓜꓽ ꓓꓴ ꓥ ꓟ ꓪꓴꓸ ꓠꓬꓲ ꓥꓪ ꓢꓯꓼ ꓕꓵꓼ ꓐꓰ ꓗꓳ ꓡꓱ ꓙ ꓟꓶˍ ꓟ ꓥ ꓡꓳ꓿ ꓕꓱ ꓟ ꓠꓬ ꓮꓽ ꓐꓽ ꓠꓴ ꓠꓲꓹ ꓥ ꓡꓳ꓿ ꓪꓴꓸ ꓡꓰ ꓔ ꓟ ꓪꓴꓸ ꓠꓬꓲ ꓠꓲꓹ ꓠꓹ ꓟ ꓬꓲꓼ ꓤ ꓠꓬꓲ ꓤ ꓐꓴ ꓠꓴ ꓠꓲꓹ ꓔꓯ ꓟꓽ ꓢꓷꓸ ꓔ ꓢꓴ ꓕꓲ ꓐꓱ ꓙꓳˍ ꓐ ꓠꓬ ꓠꓬꓲꓸ ꓠꓬꓲ ꓟꓸ ꓟꓲ ꓕꓱ ꓟ ꓔꓯ ꓐꓰ ꓙꓽ ꓪ ꓔꓯ ꓣꓳ ꓮꓽ ꓐꓽ ꓔꓯ ꓙꓵꓽ ꓣꓳ ꓮꓽ ꓐꓽ ꓠꓲꓹ ꓟ ꓫꓸ ꓡꓰ ꓠ ꓔ ꓟ ꓟꓲꓽ ꓕꓲ ꓫꓵꓽ ꓥ ꓟꓲ ꓕꓽ ꓬꓲꓼ ꓪ ꓡꓰ ꓝꓲ꓿ ꓣꓳ ꓮꓽ ꓐꓽ ꓥ ꓟꓲ ꓡꓲ ꓔ ꓟ ꓕꓲ ꓙꓵꓹ ꓗꓪ ꓥꓯ ꓣꓳꓽ ꓡꓰ ꓔꓲ ꓮ ꓘꓶꓸ ꓐꓬ ꓟ ꓥ ꓡꓳ꓿ ꓮ ꓟꓶ ꓮ ꓟꓬ ꓗꓪ ꓛꓲ ꓟꓳꓽ ꓡꓰ ꓖꓲ ꓟꓽ ꓘꓴ ꓕꓲ ꓝꓲꓸ ꓘꓳꓸ ꓡꓯꓹ ꓐꓯ ꓥ ꓟꓲ ꓣꓳꓽ ꓮ ꓐ ꓠꓽ ꓣꓳꓽ ꓮ ꓐ ꓔꓲ ꓥꓳ꓿ ꓢꓴ ꓮ ꓐ ꓥꓯ ꓣꓳꓽ ꓮ ꓐ ꓟꓽ ꓗꓷ ꓡ꓿ ꓪꓴꓸ ꓡꓰ ꓔ ꓟ ꓪꓴꓸ ꓠꓬꓲ ꓠꓬꓲꓸ ꓠꓬꓲ ꓣꓳꓽ ꓮ ꓐ ꓔꓯ ꓟꓽ ꓙꓵꓻ ꓐꓰ ꓣꓳꓽ ꓮ ꓐ ꓔꓯ ꓡꓯꓼ ꓧꓹ ꓔꓬ ꓢꓴ ꓙꓳ ꓐ ꓥꓯ ꓒꓳꓹ ꓡꓲ ꓡ ꓓꓴ ꓬꓲ ꓡꓯ꓿ ꓠ ꓡꓳ ꓘꓴ ꓙ ꓢꓴ ꓠꓲꓹ ꓠꓹ ꓟ ꓐ ꓟ ꓬꓲꓼ ꓤ ꓠꓬꓲ ꓤ ꓐꓴ ꓔꓯ ꓮ ꓘꓶꓻ ꓫꓸ ꓟꓳ ꓪ꓿